ꓮ ꓟꓶ ꓣꓱꓽ ꓠꓹ ꓟ ꓠꓬ ꓟ-ꓕꓲ ꓕꓳ 21 ꓕꓱ 23 ꓢꓲ ꓗꓪ ꓐꓰ 27 ꓢꓲ ꓗꓪ ꓛꓲ ꓵ ꓥꓳ꓿ ꓬꓰ-ꓢꓴ ꓠꓬ ꓫꓵꓻ ꓫꓬ ꓦꓲ ꓗꓪ ꓓꓴ ꓡꓰ ꓢꓲ ꓟꓸ ꓖꓶ ꓔꓬ ꓕꓯ ꓔꓲ ꓒ ꓪꓴꓸ ꓓꓴ ꓣꓱꓽ ꓢꓴ ꓪꓴꓻ ꓐꓰ ꓑ ꓫꓬꓼ ꓐꓴ ꓗꓪ ꓟ ꓞꓳ ꓪꓴꓽ ꓞꓳ ꓔꓲ ꓪꓴ ꓬꓲ ꓔꓯ ꓡ ꓢꓲ ꓠꓴ ꓕꓱ ꓟꓬ ꓫꓵꓽ ꓬꓰˍ ꓟ ꓠꓬ ꓮꓸ ꓫꓵ ꓙꓵꓽ ꓪ ꓗꓪ ꓐꓰ ꓬꓰˍ ꓟ ꓥ ꓡ꓿ ꓙꓵꓽ ꓪ ꓕꓱ ꓟ ꓮ ꓟ ꓡꓰ ꓠꓴ ꓔꓯ ꓖꓶ ꓡ ꓡ ꓐꓰ ꓠꓽ ꓠꓵˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯˍ ꓟꓲ ꓥꓪ ꓕꓲ ꓘꓶꓽ ꓠꓽ ꓠꓵˍ ꓠꓬꓲ ꓠꓴ ꓪꓽ ꓥꓪ ꓔꓯ ꓒꓳꓹ ꓖꓶ ꓡ ꓕꓯ ꓠꓽ ꓮ ꓡꓲ ꓫꓵꓽ ꓙꓵꓽ ꓪ ꓗꓪ ꓐꓰ ꓥꓪ ꓕꓱ ꓟꓬ ꓫꓵꓽ ꓬꓰˍ ꓟ ꓥꓪˍ ꓟꓲ ꓠꓴ ꓪꓽ ꓔꓯ ꓐꓰ ꓖꓶˍ ꓥꓳ꓿ ꓬꓳ-ꓦ ꓡꓰ ꓖꓳ ꓓꓴꓽ ꓖꓳ ꓓꓴꓽ ꓔꓲꓹ ꓖꓶˍ ꓟ ꓔꓲꓹ ꓖꓶˍ ꓟ ꓠꓬ ꓮ ꓟ ꓗꓪ ꓐꓰ ꓥ ꓡ꓾ ꓪꓴ-ꓢ ꓗꓪ ꓐꓰ ꓥ ꓡ꓾ ꓞꓳ ꓤ ꓗꓪ ꓐꓰ ꓥ ꓡ ꓐꓰ ꓠꓽ ꓠꓵˍ ꓡꓳ꓿ ꓖꓳ ꓕꓯ ꓬꓲ ꓪꓽ ꓗꓪ ꓙꓱ ꓡꓯꓽ ꓘꓳ ꓢꓲ ꓣꓳ ꓠꓬ ꓪꓴ-ꓢ ꓗꓪ ꓐꓰ ꓥꓳ ꓐꓰ ꓖꓶˍ ꓠꓬ ꓬꓲ ꓡꓰ ꓖꓳ ꓡꓱ ꓥ ꓠꓬ ꓠꓴ ꓪꓽ ꓮꓸ ꓫꓵ ꓪꓴꓸ ꓠꓬꓲ ꓬꓲ ꓔꓯ ꓟꓽ ꓙꓵˍ ꓡ ꓐꓯ ꓡ ꓥꓳ꓿ ꓞꓳ ꓤ ꓗꓪ ꓐꓰ ꓥꓳ ꓐꓰ ꓖꓶˍ ꓟꓲ ꓮꓽ ꓙꓵ ꓢꓴ ꓡꓰ ꓬꓳ-ꓦ ꓔꓯ ꓠꓽ ꓟꓷꓽ ꓠꓷꓹ ꓢ ꓢꓴ ꓞꓰꓻ ꓔ ꓠꓬꓲ ꓣꓳ ꓠꓬ ꓢꓳ ꓣꓴ ꓔꓯ ꓙꓳ ꓓꓴ ꓙꓳˍ ꓡꓳ ꓐꓯ ꓢꓲ ꓬꓲ ꓪꓽ ꓡꓰ ꓬꓰ-ꓢꓴ ꓔꓯ ꓥꓪ ꓠꓴꓽ ꓥꓪ ꓠꓴꓽ ꓟꓽ ꓢꓷꓸ ꓐꓰ ꓒꓳꓹ ꓖꓶˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓬꓰˍ ꓟ ꓕꓱ ꓟꓬ ꓫꓵꓽˍ ꓟꓲ ꓮꓸ ꓫꓵ ꓙꓵꓽ ꓪ ꓗꓪ ꓐꓰ ꓬꓰˍ ꓟ ꓥꓪˍ ꓟꓲ ꓠꓴ ꓪꓽ ꓔꓯ ꓟꓽ ꓐꓯ ꓖꓶ ꓐꓯ ꓖꓶˍ ꓡꓳ꓿ ꓮ ꓟꓶ ꓵ ꓗꓷˍ ꓟ ꓠꓬ ꓪꓴ-ꓢ ꓓꓳ ꓫꓵꓹ ꓓꓳ ꓗꓪ ꓐꓰ ꓥ ꓡꓳ꓿